ᑐᙵᓱᒋᑦᓯ, ᐅᕙᖓ Peter Tapatai, ᑕᐃᒪᓕ ᒫᓐᓇ ᑕᑯᔭᒃᓴᑎᒍᑦ ᓄᐃᑕᑎᑦᓯᓂᐊᓕᕐᒥᔪᒍᓂᓛᒃ ᐅᑭᐊᒃᓵᖑᑎᓪᓗᒍ ᑕᐅᑐᖕᓇᓚᐅᖅᓯᒪᔪᖅ ᖃᑉᓗᓈᑎᑑᖅᓱᓂ. ᐃᓄᒃᑑᓕᖅᓯᒪᔪᖅ ᑕᒪᓐᓇ ᐊᑎᖃᖅᑐᕆᓛᒃ ᓇᐃᒪᐅᖅᓵᕐᓂᖅ. ᑖᑉᓱᒪ George Hargrave ᐋᑦᕿᒃᓱᓚᐅᖅᑖ ᑕᑯᔭᒃᓴᑦ ᐱᓕᕆᔨᖏᓐᓂᒃ ᐱᖃᑎᖃᖅᓱᓂ. ᖁᕕᐊᓱᑦᓯᐊᓚᐅᕐᓂᐊᖅᐳᓯ. ᑕᐃᒪ ᐅᑭᐅᖅᑕᖅᑐᒥ ᑕᒫᓂ ᓄᓇᓕᖕᓂ ᐊᒥᓱᓂ ᐃᒻᒪᖄ ᑕᑯᓇᔭᖅᐳᑎᑦ ᑕᒪᒃᑯᓂᖓ ᐃᒡᓗᑐᖅᑲᓂᑦ ᓇᐃᒪᐅᖅᓴᕆᐊᖅᑐᕐᕕᐅᑦᑕᖅᑐᓂᑦ. ᑕᐃᒪ ᑕᒪᒃᑯᐊ ᓇᐃᒪᐅᖅᓴᕆᐊᖅᑐᖅᐸᒃᑐᑦ ᐃᒻᒪᖄ ᑕᒫᓂ 8-ᓂᑦ ᐊᒻᒪᓗ 14-ᓂᑦ ᐅᑭᐅᖃᖅᑐᑦ. ᓲᖅ ᑕᒪᒃᑯᐊ ᓇᐃᒪᐅᖅᓴᕆᐊᖅᑐᖃᑦᑕᖅᐸᑦ, ᐃᓛᓕ ᑕᒪᒃᑯᐊ ᐊᑭᓗᒃᑑᑉᓗᑎᒡᓗ, ᐊᒻᒪᓗ ᒪᓂᒪᐃᓐᓇᓲᖑᖕᒪᑕ, ᐊᒻᒪᓗ ᑐᖁᓐᓇᒻᒪᕆᒃᑐᑦ. ᐊᕐᕌᓂᓕ ᑕᐃᒪ ᑕᒫᓂ ᓄᑕᖅᑲᒥᑦᑕᐅᖅ ᐱᓂᕐᓗᐊᕆᔪᖃᓚᐅᖅᓯᒪᖑᔪᖅ ᑕᒫᓂ ᕿᑎᕐᒥᐅᓂ. ᑖᑉᓱᒥᖓᑦ ᓂᐱᐅᒻᒥᑦ ᓇᐃᒪᐅᖅᓴᕐᓗᓂ ᕿᖓᓂᓗ ᐊᒻᒪᓗ ᖃᓂᓂ ᐊᕙᓕᓯᒪᑉᓗᓂᐅᒃ. ᑕᐃᒪ ᑐᐸᙱᑕᐃᓐᓇᕐᓗᓂ ᐃᓅᔪᓐᓇᐃᕋᑕᓚᐅᖅᓯᒪᔪᖅ. ᐊᒻᒪᓗ ᑕᒫᓂ ᕿᑎᕐᒥᐅᓂᑦᑕᐅᖅ ᐃᒃᑮᕐᓇᓱᒃᑑᑕᕿᑎᓪᓗᒍ ᓄᑕᖅᑲᒥᑦ ᐱᓂᕐᓗᐊᕆᔪᖃᓚᐅᖅᓯᒪᖕᒥᔪᖅ ᑕᒪᑐᒥᖓ ᐳᑉᓚᓕᖕᒥᑦ ᓇᐃᒪᐅᖅᓴᕐᓗᓂ. ᑕᐃᒪ ᐳᕙᖏᑦ ᓱᕈᐃᑉᓗᓂᒋᑦ ᐱᓂᕐᓗᐊᕆᔪᖃᓚᐅᖅᓯᒪᖕᒥᔪᖅ. ᐊᒻᒪᓗ ᐃᓗᖏᖅᑐᒻᒪᕆᒃᖢᓂ ᐃᓅᔪᓐᓇᐃᖅᑰᓚᐅᖅᑐᖅ. ᑕᐃᒪ ᑖᓐᓇ ᑕᐅᑐᖕᓂᐊᖅᑕᓯ ᐃᒻᒪᖄ ᑕᐅᑐᒡᓗᓯᐅᒃ ᓈᒻᒪᒋᓗᐊᔾᔮᙱᑕᕋᓗᐊᓯ ᐊᒻᒪᓗ ᑐᓵᓗᒍ ᖁᕕᐊᒋᓗᐊᔾᔮᙱᑕᕋᓗᐊᓯ ᑭᓯᐊᓂ ᐅᖃᐅᓯᕆᔭᕆᐊᖃᓕᕋᑉᑎᒍ. ᑕᒪᒃᑯᐊ ᓄᑕᖅᑲᑦ ᖃᐅᔨᒪᖅᑰᙱᒻᒪᑕ ᖃᓄᖅ ᑎᒥᒥᓐᓂᒃ ᓱᕈᖅᓴᐃᖕᒪᖔᕐᒥᒃ. ᐊᒻᒪᓗ ᐃᒻᒪᖄ ᑕᒪᕐᒥᒡᓚᒃ ᖃᐅᔨᒪᖅᑰᙱᒻᒪᑕ ᖃᓄᐃᓕᑎᑦᑎᔪᓐᓇᕐᒪᖔᕐᒥᒃ ᐃᖕᒥᓐᓄᑦ. ᑕᒡᕙ ᑖᓐᓇ ᐊᖑᑦ ᓇᐃᒪᐅᖅᓴᖅᑕᕐᓂᑯᖅ ᖃᐅᑕᒫᕐᓚᒃ ᐅᑭᐅᖃᑕᐅᓯ ᐃᓚᑉᓗᒍ. ᐊᒻᒪᓗ ᑕᒡᕗᖓ ᐊᒡᔭᖅᑕᐅᓚᐅᖅᓯᒪᔪᖅ ᖃᐅᔨᓴᕐᕕᐅᑦᑕᖅᑐᒧᑦ ᑐᕌᓐᑐᒥ ᑕᒪᒃᑯᓄᖓ ᓇᐃᒪᐅᖅᓴᖅᐸᒃᑐᓄᑦ. ᐅᕿᑦᑐᒻᒪᕆᐅᓕᖅᖢᓂᓗ ᐊᒻᒪᓗ ᓴᙲᑦᑐᒻᒪᕆᐅᓕᓚᐅᖅᓯᒪᔪᖅ ᑎᒥᐊᓗ ᐋᖅᑭᐅᒪᓱᐃᑦᑎᐊᒻᒪᕆᒃᖢᓂ. ᑕᒡᕙᓕ ᑖᒃᑯᐊ ᐊᔾᔨᓕᐅᖅᑕᐅᓂᑰᓚᐅᖅᑐᑦ ᐅᑉᓗᑦ ᐊᒥᓲᙱᑦᑐᑦ ᑕᒡᕙᓂ ᐊᒡᔭᖅᑕᐅᓯᒪᓕᖅᑎᓪᓗᒍ. You feel nauseated now? Yeah, badly. It takes away my way of life. ᐊᔪᓕᕐᓗᖓ, ᑕᐅᑐᑦᑎᐊᕐᓂᕐᓗ ᐊᔪᓕᕋᒪ. ᐊᒻᒪ ᓇᐃᒪᐅᖅᓵᖏᓐᓂᓗᒃᑲᓗᐊᕋᒪ ᓈᕐᓗᒃᑕᓕᖅᖢᖓ. ᑕᕝᕙ ᑖᒃᑯᐊ ᐊᔾᔨᓕᐅᖅᑕᐅᓂᑰᓕᕐᒥᔪᑦ ᓴᓇᑦᑕᐃᓕᑦ ᐊᒥᓲᙱᑦᑑᒐᓕ ᐊᓂᒍᖅᓯᒪᓕᖅᑎᓪᓗᒋᑦ. ᐋᖅᑭᒪᕚᓪᓕᕐᓂᖅᓴᐅᓕᖅᑐᒐᓗᐊᖅ ᑭᓯᐊᓂ ᑕᒪᓐᓇ ᓱᕈᕐᓂᕆᓚᐅᖅᑖ ᓱᓕ ᐃᓕᑕᕐᓇᖅᑐᖅ. ᑕᐃᒪ ᑖᓐᓇ ᐅᖃᓪᓗᕆᒃᓴᖃᑎᒋᓂᐅᔭᖅᑕᕋ Dr. Louis Fornasier, ᑕᐅᓇᓂ Toronto-ᒥᐅᑕᖅ ᑕᒪᒃᑯᓂᖓ ᓇᐃᒪᐅᖅᓴᖅᑕᕐᓂᐅᑉ ᐅᖅᓱᓂᓪᓗ ᐊᒻᒪᓗ ᐊᓯᓗᕿᖏᓐᓂᑦ ᐱᓕᕆᐊᖃᖅᑐᖅ. ᑕᐃᒪ ᐊᐱᕆᓚᐅᕐᓂᐊᕋᒃᑭᑦ ᓱᓇᑭᐊᖅ ᑕᒪᓐᓇ ᑕᐅᑐᓵᖅᑲᐅᔭᑉᑎᓐᓂᑦ ᑖᒃᑯᓂᖓ ᓂᐱᒃᓴᓂᑦ ᑕᕐᕆᔭᒐᒃᓴᓂᑦ ᑕᐃᒪᓐᓇᐃᓕᑎᑦᓯᖃᑦᑕᓪᓚᕐᓂᖅᐸᑦ ᐃᓄᖕᓂᑦ? There are many explanations for the same phenomenon, that the end result is, ᑕᒪᓐᓇ ᐊᒥᓱᓂᒃ ᑐᑭᕋᖅᑎᑕᐅᒐᓗᐊᖅᐳᖅ, ᑭᓯᐊᓂᓕ ᖃᐅᔨᒪᕙᕗᑦ ᖃᕆᑕᕐᒥᒃ ᐊᓯᕈᔪᖕᓇᕐᒪᑦ ᑕᒪᓐᓇ ᓇᐃᒪᐅᖅᓵᕐᓂᖅ ᑕᒃᑯᐊᐃᓐᓈᖅᑐᒥᒃ ᑎᑭᐅᑭᐅᖕᓇᕐᒪᑦ ᐳᕙᖕᓄᑦ, ᑕᖅᑐᓄᑦ, ᐊᒻᒪᓗ ᐱᓗᐊᖅᖢᓂ ᖃᕆᑕᕐᒧᑦ. ᑕᐃᒪᓕᑭᐊᖅ ᑕᒪᓐᓇ ᑖᑉᓱᒧᖓ ᖃᕆᑕᕐᒧᑦ ᓱᓐᓇᕈᑕᐅᕙ? ᑐᑭᖃᖅᑐᖅ ᑕᒪᒃᑯᐊ ᓇᐃᒪᐅᖅᓵᖅᑕᐅᕙᒃᑐᑦ ᒥᖒᑎᑦ, ᒥᖒᑎᑦ ᐊᑯᑉᓕᒃᓴᖏᑦ, ᒥᖒᒻᒧᑦ ᐃᕐᒥᒍᑎᑦ, ᓂᐱᐅᑎᑦ, ᐅᖅᓱᖅ, ᓈᑉᑕ, ᐊᑯᓂᓗ ᖃᕆᑕᖓᓃᑦᐸᒃᐳᑦ ᓇᐃᒪᐅᖅᓵᖅᑕᐅᓐᓂᑰᓕᕌᖓᑕ. ᑕᒪᓐᓇᓗ ᖃᕆᑕᖓ ᓈᒻᒪᙱᓕᖅᖢᓂ ᐅᑉᓗᓂᒃ ᖁᓕᓂᒃ ᑕᒪᒃᑯᐊ ᓇᐃᒪᐅᖅᓵᖅᐸᒃᑐᑦ ᒪᒃᑯᒃᑐᑦ ᓄᑕᖅᑲᑦ ᐊᑯᓂᐅᓂᖅᓴᒥᒃ ᑎᒥᖓᓃᑦᓱᖕᓇᖅᐳᖅ ᐅᑉᓗᓄᑦ 30-ᓄᑦ. ᐱᖃᑖᓕ ᓇᐃᒪᐅᖅᓵᖅᑕᕐᓂᑰᓕᕌᖓᒥᒃ ᓄᑕᖅᑲᑦ ᓂᕆᓱᐊᕈᖕᓇᐃᖅᐸᒃᐳᑦ ᑳᙱᓕᖅᖢᑎᒃᓗ ᓂᕆᔪᒪᔪᖕᓇᐃᖅᐸᒃᑐᑦ ᓂᕿᓂᒃ ᐊᐅᑦᓯᐊᕆᖕᓇᖅᑐᓂᒃ ᐊᒻᒪᓗ ᓴᙱᓐᓇᖅᑐᓂᒃ ᑎᒥᒧᑦ ᑳᒍᖕᓇᐃᖅᐸᒃᐳᑦ ᓇᐃᒪᐅᖅᓵᓗᐊᖅᑕᕐᓂᑰᓕᕌᖓᒥᒃ ᐅᖅᓱᓂᒃ. ᑕᐃᒪ ᑖᓐᓇ ᖃᕆᑕᖅ ᓱᕈᕌᒪᑭᐊᖅ ᖃᓄᐃᑦᑑᓕᕋᑦᑕᖅᐸ? ᐊᒥᓲᓂᖅᓴᑦ ᑕᒪᒃᑯᐊ ᖃᕆᑕᖏᑦ ᐊᓯᕈᖅᑕᐅᓯᒪᕗᑦ ᑭᖑᓂᖓᒍᓪᓗ ᐋᑦᕿᒃᑲᓐᓂᓚᙱᓕᖅᖢᑎᒃ. ᐊᓯᕈᖅᓴᕋᐃᓐᓂᖅᐹᖑᕙᒃᐳᖅ ᖃᕆᑕᐅᑉ ᐃᓚᖁᑎᖏᑦ ᑖᑉᑯᐊ ᑕᒃᑯᐊᕗᑦ ᐅᐃᒪᐃᔭᕈᑎᖓ ᐃᒃᐱᒋᓴᕋᐃᓐᓂᕐᒧᑦ, ᐃᓕᑦᓯᐅᖕᓇᕐᓂᖓᓄᑦ ᖃᕆᑕᖓᑦᑕ ᐃᓚᖓ, ᐃᖅᑲᖅᓴᐅᑎᖃᕐᓂᕐᒧᑦ ᐃᖅᑲᐃᓴᕋᐃᓐᓂᕐᒧᓪᓘᓐᓃᑦ ᐃᓚᖓ, ᓴᓇᔪᖕᓇᕐᓂᕐᒧᑦ, ᑕᐃᒻᓇᓗ ᖃᕆᑕᖓᓃᑦᑐᖅ ᐊᐅᓚᑦᓯᐅᖕᓇᕈᑎᖓ ᐊᑦᒐᖏᓐᓂᒃ ᐱᓕᕆᔪᒪᓂᕐᒧᑦ, ᐃᔨᖏᑦᑕ ᐊᐅᓚᑦᓯᐅᖕᓇᕐᓂᖓᑦᑕᐅᖅ ᐊᖏᔪᒥᒃ ᐊᓯᕈᖅᑕᐅᖃᑕᐅᕙᒃᐳᖅ ᖃᕆᑕᖓᑦᑕ ᐃᓗᐊᓃᑦᑐᑦ ᑕᒪᒃᑯᐊᑦ ᐊᒥᓱᑦ ᐃᓱᒪᖓᓄᑦ ᐱᓕᕆᔪᖕᓇᕐᓂᖓᓄᓪᓗ ᐋᑦᕿᒃᑕᐅᓯᒪᔪᑦ. ᑕᐃᒪ ᑕᐅᑐᒐᒃᓴᖃᕋᑉᑕ ᑖᓐᓇ ᖃᕆᑕᖅ ᓱᕈᐊᓂᒃᑳᖓᑦ ᑖᒃᑯᓄᖓ ᐅᖅᓱᕐᓚᖕᓄᑦ ᐅᕝᕙᓘᓐᓃᑦ ᐊᓯᖏᓐᓄᑦ ᓇᐃᒪᐅᖅᓴᕌᖓᑕ ᑕᐅᑐᓚᐅᕐᓚᕗᑦ. ᑕᐃᒪ ᖃᖓᐅᓗᐊᙱᑦᑐᖅ ᑕᒪᒃᑯᐊ ᖃᐅᔨᓴᖅᑕᐅᓚᐅᖅᓯᒪᖕᒪᑕ ᑕᒪᒃᑯᐊ ᓇᐃᒪᐅᖅᓴᖅᐸᒃᑐᑦ ᖃᕆᑕᖏᑦ ᐊᔾᔨᓕᐅᖅᑕᐅᑉᓗᑎᒃ ᓲᕐᓗ ᑕᒪᒃᑯᓄᖓ ᐳᕙᖕᓄᑦ ᐊᔾᔨᓕᐅᕈᑕᐅᕙᒃᑐᑦ ᐊᔾᔨᕐᓚᖏᓐᓂᑦ. ᑕᐃᒪ ᑖᓐᓇ ᓯᕗᓪᓕᖅ ᑕᑯᒃᓴᐅᔪᖅ ᖃᕆᑕᖓ ᖃᓄᐃᙱᑦᓯᐊᖅᑐᖅ ᓴᓗᒪᔪᖅ. ᑕᕝᕙᓕ ᑖᓐᓇ ᑭᖑᓪᓕᖅ ᑕᑯᒃᓴᐅᔪᖅ ᑕᒪᒃᑯᐊ ᓇᐃᒪᐅᖅᓴᖅᐸᒃᑐᑦ ᖃᕆᑕᖏᑦᑕ ᐃᓚᖏᑦ. ᑕᒪᓐᓇ ᓇᓗᓇᐃᖅᓯᒪᔪᖅ ᖃᕆᑕᖓ ᓱᕈᖅᓯᒪᓂᖓ ᑕᒐᔪᒃᑑᑉᓗᓂ. ᑕᐃᒪ ᑖᓐᓇ ᖃᕆᑕᖅ ᓱᕈᕌᖓᑦ ᖃᓄᐃᑦᑐᒥᒃᑭᐊᖅ ᑎᒥ ᐃᓕᖅᑯᓯᖃᓕᕈᓐᓇᖅᐸ? ᑕᒪᒃᑯᐊ ᓄᑕᖅᑲᑦ ᒪᒃᑯᒃᑐᓪᓗ ᐅᕝᕙ ᓇᐃᒪᐅᖅᓵᕐᓂᕐᒧᑦ ᐊᓯᕈᖅᓯᒪᓕᖅᑐᑦ ᖃᕆᑕᖏᑦ ᐊᒻᒪᓗ ᐊᒡᓛᑦ ᑎᒥᖏᑦ ᐆᒻᒪᕐᓗᒃᑐᒐᔮᖑᓕᖅᐸᒃᐳᑦ ᐋᖓᔮᙱᓕᕋᓗᐊᖅᑎᓪᓗᒋᑦ ᐊᒡᓛᑦ ᖃᓄᓗᒃᑖᖅ ᐃᓱᒪᖏᓪᓗ ᑎᒥᖏᓪᓗ ᑕᒃᑯᐊᐃᓐᓇᖅ ᐅᐊᑦᑕᖕᓂᖅ ᐊᔪᓕᖅᐸᒃᐳᑦ ᓇᐃᒪᐅᖅᓵᕐᓂᑰᒑᖓᒥᒃ. ᐱᓱᑦᓯᐊᕐᓂᖅ ᐊᔪᓕᖅᖢᑎᒃᓘᓐᓃᑦ ᐅᕝᕙᓘᓐᓃᑦ ᐊᔪᓕᓪᓗᐊᕕᒃᖢᑎᒃ ᐱᓱᖅᑐᑦ. ᐃᔨᖏᑦ ᓈᒻᒪᙱᓕᖅᖢᑎᒃ ᓄᑭᖃᑦᓯᐊᙱᓕᖅᖢᑎᒃ, ᐅᖃᓗᒃᑳᖓᒥᒡᓗ ᐅᖃᓗᐊᓚᐃᑦᑐᒐᔮᖑᓕᖅᖢᑎᒃ ᐱᓱᖅᑐᑦ. ᐃᖅᑲᐅᒪᔭᖃᕈᖕᓇᐃᖅᖢᑎᒡᓗ ᐃᓕᓐᓂᐊᕐᕕᖕᒥ ᐃᓕᑦᓯᓂᕐᒥᒃ ᐊᔪᓕᖅᖢᑎᒃ ᐅᕝᕙᓘᓐᓃᑦ ᓇᓂᒥᐊᖅ ᐊᔪᓕᖅᖢᑎᒃ ᐃᓱᒪᒃᓴᖅᓯᐅᕐᓂᖅ ᖃᕆᑕᖓᓃᑦᑐᓗᒃᑖᑦ ᐊᓯᕈᖅᑕᐅᖕᒪᑕ ᓇᐃᒪᐅᖅᓵᕐᓂᕐᒧᑦ. ᒥᑭᑦᑐᑯᓗᖕᓂᑦ ᓲᕐᓗ ᑕᒪᒃᑯᓂᖓ ᐅᖅᓱᕐᓚᖕᓂᑦ ᓇᐃᒪᐅᖅᓴᕋᔭᕈᕕᑦ ᓈᒻᒪᐅᔭᒥᐊᕋᔭᖅᐱᑦ? In that aspect, we should be quite ᑐᑭᓯᐅᒪᑦᓯᐊᕆᐊᖃᖅᐳᒍᑦ ᒥᑭᔪᒥᒡᓘᓐᓃᑦ ᓇᐃᒪᐅᖅᓵᖅᑐᖃᕋᔭᖅᐸᑦ ᓱᓕ ᑲᑉᐱᐊᓇᖅᑑᕗᖅ. ᓇᐃᒪᐅᖅᓵᕐᓂᖅ ᒥᑭᒃᐸᓪᓘᓐᓃᑦ ᐊᖏᒃᐸᓪᓘᓐᓃᑦ ᑲᑉᐱᐊᓇᖅᐳᖅ ᓱᓕ. ᑐᖁᑐᐃᓐᓇᖅᐸᙱᓚᑦ ᐊᒥᓱᑦᑕᐅᖅ ᓱᓕ ᓇᐃᒪᐅᖅᓵᕐᓂᑯᕕᓃᑦ ᐅᖅᓱᓂᒡᓗ ᐊᓯᖏᓐᓂᒡᓗ ᓄᑦᖃᕐᓂᖅ ᓇᐃᒪᐅᖅᓵᕐᓂᕐᒥᒃ ᐊᔪᓕᖅᐸᒃᐳᑦ ᑲᔪᓯᔪᒥᒡᓗ ᐃᓅᓯᖃᓕᖅᐸᒃᐳᑦ ᓇᐃᒪᐅᖅᓵᕐᓂᕐᒧᑦ ᑕᒪᒃᑯᓄᖓ. No solvent is the answer. ᑕᐃᒪ ᑕᒪᓐᓇ ᓇᐃᒪᐅᖅᓴᕋᓱᖕᓂᖅ ᐅᖅᓱᕐᓚᖕᓂᑦ ᐊᒻᒪᓗ ᐊᓯᖏᓐᓂᑦ ᓲᕐᓗ ᐅᓗᕆᐊᓇᒻᒪᕆᒃᑐᖅ ᐃᓄᐃᑦ ᐃᓅᔪᓐᓇᐃᕈᓐᓇᖅᑐᑦ ᑖᒃᑯᓇᖓ ᓇᐃᒪᐅᖅᓴᕋᓱᒡᓗᑎᒃ, ᐆᒻᒪᓯᓪᓗᑎᒡᓘᓐᓃᑦ ᐅᕝᕙᓘᓐᓃᑦ ᐃᐱᓗᑎᒃ. ᐊᒻᒪᓗ ᑎᒥᐅᑉ ᐊᐅᓚᓐᓂᖓᑦᑕ ᐃᓚᖏᓐᓂᑦᑕᐅᖅ ᓱᕈᐃᔪᓐᓇᒻᒪᕆᒃᑐᖅ. ᑕᐃᒪ ᑖᓐᓇ ᓇᐃᒪᐅᖅᓴᕋᓱᖕᓂᖅ ᓱᕈᐃᔪᓐᓇᒻᒪᕆᒃᑐᖅ ᐳᕙᖕᓂᓪᓗ, ᑎᖑᖕᒥᓪᓗ, ᐊᒻᒪᓗ ᑕᖅᑐᖏᓐᓂᒃ. ᑕᐃᒪ ᑕᒪᓐᓇ ᓇᐃᒪᐅᖅᓴᕐᓂᖅ ᑲᑦᑐᖓᑎᑦᓯᓕᕐᓗᓂᓘᓐᓃᑦ ᐊᐅᖕᒥᑦ, ᓲᕐᓗ ᑖᑉᓱᒪ ᐊᐅᓚᓐᓂᖓᑕ ᐃᓅᑉ ᐸᑎᖏᓐᓃᑦᑐᓂᒃ. ᑕᐃᒪ ᑕᒪᓐᓇ ᓇᐃᒪᐅᖅᓴᕐᓂᖅ ᓲᕐᓗ ᐃᓄᖕᒥᑦ ᖁᐃᒃᑎᑎᑦᓯᓂᖅ ᐊᔪᕋᔭᖅᑐᖅ. ᐊᒻᒪᓗ ᑕᕐᕆᓯᒪᐃᓐᓇᖅᑑᔭᕐᓗᓂ, ᐊᒻᒪᓗ ᓂᑲᓪᓗᖓᔮᖏᓐᓇᖅᑑᔭᕐᓗᓂ ᑕᐃᒪᓐᓇᐃᑎᑦᓯᔪᓐᓇᖅᑐᖅ. ᑖᑉᓱᒥᖓᓗ ᐃᓅᑉ ᖃᕆᑖᓂᑦ ᓱᕈᐃᔪᓐᓇᒻᒪᕆᒃᑐᖅ. ᑕᐃᒪᓕ ᑖᓐᓇ ᖃᕆᑕᖅ ᓱᕈᖅᐸᑦ ᐋᖅᑭᒡᕕᖃᑦᓯᐊᙱᑦᑐᖅ. ᑕᕝᕙ ᑖᓐᓇ ᓄᓇᓕᒃ ᓇᓂᒥᐊᓗᒃᑖᖅ ᐅᑭᐅᖅᑕᖅᑐᒦᑦᑐᓐᓇᖅᑐᖅ ᐃᓄᖏᓪᓗ, ᐃᓕᒃᑐᓪᓗ ᐅᕙᒃᑐᓪᓗ ᑕᐃᒪᓐᓇ ᐃᓅᕋᐅᔭᒥᐊᖅᑐᑦ. ᑕᒪᒃᑯᐊᓕ ᐃᓅᓱᒃᑐᑦ ᓄᑕᖅᑲᑦ ᓲᕐᓗ ᓇᓂᒥᐊᓗᒃᑖᖅ ᑕᐃᒪᓐᓇ ᓄᑕᖅᑲᖏᑦᑎᑐᑦ ᖁᕕᐊᓱᖕᓂᖃᕈᒪᒥᐊᖅᑐᑦ ᐃᓚᖏᓪᓗ ᐱᕈᑦᓯᐊᖅᖢᑎᒃ ᐊᒻᒪᓗ ᖁᕕᐊᓱᑦᓯᐊᖅᑐᑦ. ᑭᓯᐊᓂ ᐃᓚᖏᑦ ᓇᐃᒪᐅᖅᓴᖅᐸᒃᑐᑦᑕᐅᖅ ᑕᒪᒃᑯᓂᖓᑦ ᐅᖅᓱᕐᓚᖕᓂᑦ, ᓂᐱᐅᑎᕐᓚᖕᓂᑦ ᐊᒻᒪᓗ ᐊᓯᖏᓐᓂᑦ. ᐃᒻᒪᖄ ᓱᓪᓗᐊᙱᓐᓂᕐᒧᑦ, ᖁᕕᐊᓱᑦᓯᐊᙱᓐᓂᕐᒧᑦ, ᐅᕝᕙᓘᕝᕙ ᐱᖃᓐᓈᖏᑦ ᓇᐃᒪᐅᖅᓴᖅᐸᖕᒪᑕ. ᑭᓯᐊᓂ ᑐᑭᓯᓯᒪᙱᑦᑐᑦ ᑕᒪᑐᒥᖓ ᓇᐃᒪᐅᖅᓴᖅᐸᒃᑯᑎᒃ ᑖᓐᓇ ᖁᕕᐊᓱᖕᓂᖅ ᑕᒡᕗᖓ ᓇᐃᒪᐅᖅᓴᕋᓱᒡᓗᓂ ᐃᓱᓕᕝᕕᖃᕈᓐᓇᖅᑐᖅ. ᓲᖅ ᐱᒋᐊᓚᐅᕋᐃᓪᓚᖓᓇ ᖃᐅᔨᒪᙱᑦᑐᖓ. ᐃᒻᒪᖄ, ᐃᓛ ᑐᓴᖅᑎᑕᐅᓯᒪᓐᓂᕈᓂᓘᓐᓃᑦ ᐃᒪᐃᑦᑐᒧᑦ ᐋᖓᔮᓲᑦ. ᐃᒻᒪᖄ ᐆᒃᑐᕈᒪᓕᕐᓗᓂᓘᓐᓃᑦ ᑕᒪᑐᒥᖓ ᐱᒋᐊᓚᐅᖅᓯᒪᔪᓱᒋᔭᕋᓕ ᐅᕙᖓ. ᑕᐃᒪᓐᓇ ᐃᓱᒪᔪᖓᓕ. ᑕᐃᒪ ᐃᓄᖕᓂᒃ ᐊᒥᓱᓂᒃ ᐅᖃᖃᑎᖃᓚᐅᕋᑉᑕ ᑕᒪᑐᒧᖓ ᓇᐃᒪᐅᖅᓴᕐᓂᐅᑉ ᒥᒃᓵᓄᑦ ᐊᒃᑐᖅᑕᐅᓯᒪᒻᒪᕆᒃᑐᓂᒃ. ᑕᒡᕙ ᑖᓐᓇ ᐊᕐᓇᖅ ᐃᕐᓃᓚᐅᖅᓯᒪᔪᖅ. ᓇᐃᒪᐅᖅᓴᕐᓗᓂ ᐅᑭᐅᒃᑯᑦ ᐳᑉᓚᓕᖕᒥᑦ ᐃᒃᑮᕐᓇᕕᒡᔪᐊᖅᑎᓪᓗᒍ ᐃᓅᔪᓐᓇᐃᓚᐅᖅ. ᓄᓇᓕᓗᒃᑖᑦ ᐊᒃᑐᖅᑕᐅᓯᐅᖑᖕᒪᑕ ᐅᕝᕙ ᐃᓄᓗᒃᑖᖏᑦ ᐊᒃᑐᖅᑕᐅᓯᐅᖑᖕᒪᑕ. ᑕᒪᓐᓇ ᐊᒃᑐᖅᑕᐅᓇᖃᑦᓯᐊᒻᒪᕆᓚᐅᖅᑐᖅ. ᐃᓄᐃᑦ ᐃᒪᓐᓇ ᐃᒃᐱᒋᓂᓗᒃᑖᖏᑦ ᑕᑯᒃᓴᐅᓚᐅᖅᑐᑦ. ᐃᓄᐃᓐᓇᐅᙱᑦᑐᑦ ᒪᑯᐊᓗᓐᓂ ᖃᑉᓗᓈᕗᑦ. ᐃᒪᓐᓇ ᐃᒃᐱᒋᓂᖃᓪᓚᑦᑖᓚᐅᖅᑐᑦ. ᑕᒪᑐᒧᖓ ᖃᐅᔨᓚᐅᖅᑕᒃᑲ ᐅᕙᖓ. ᑕᒪ ᓄᓇᓕᓗᒃᑖᖏᑦ ᐃᒃᐱᒋᓚᐅᖅᑐᑦ. ᑕᐃᒪᐃᑦᑐᓐᓃᕈᒫᕐᒥᔪᕈᓈᖅᓯᒪᙱᓪᓗᑎᒃ, ᖃᐅᔨᒪᐅᔭᑐᐃᓐᓇᙱᓪᓗᑎᒃ, ᐃᒪᓐᓇ ᐊᒥᓲᙱᑦᑐᓂᒃ ᐃᓄᑑᕋᑎᒋᓗᓂᐅᓪᓘᓐᓃᑦ ᓄᑕᕋᓂ, ᑕᐃᒪᓐᓇ ᐅᖃᐅᑎᒋᐊᖃᑦᑕᕐᓗᓂᐅᒃ, ᓱᑰᙱᓪᓗᓂᐅᒃ, ᓇᒡᓕᒍᓱᖕᓂᕐᒥᓂᒃ, ᑕᑯᒃᓴᐅᑎᓪᓗᓂᐅᒃ. ᖃᓄᐃᙱᑦᓯᐊᖅᑐᒥ ᑕᐃᒪᓐᓇ ᖃᐅᔨᓪᓗᓂ ᐊᒃᓱᐊᓗᐊᓐᓂᕐᓂᐊᕐᓂᕐᒪᑦ. ᐃᓱᒪᓲᖑᔪᖓ ᑕᐃᒪᓐᓇᐃᑦᑐᖃᒃᑲᓐᓂᓪᓚᕐᓂᕈᑦᑕᓕᒃᑭᐊᖅ ᓴᐱᕐᖓᖅ. ᑕᐃᒪᓐᓇᓗᓂ ᐃᓱᒪᓲᖑᔪᖓ. ᐋᓐᓂᕐᓇᒃᑲᓐᓂᖅᑐᒥᑦᑕᐅᖅ ᓲᕐᓗ ᖃᐅᔨᓚᐅᖅᓯᒪᔪᔭᙱᓐᓇᒪ ᑕᕝᕙ ᑖᓐᓇ ᐋᓐᓂᕐᓇᒃᑲᓐᓂᕐᕕᖃᕋᔭᕐᓂᕈᓂ ᐃᓅᓯᕋᓗᓂ ᓴᐱᕐᖓᕐᓚᒐᔭᖅᐳᖅ ᑖᓐᓇ ᐃᓱᒪᓲᖑᔪᖓᓗ. ᖃᐅᔨᒪᙱᓚᑎᑦᓲᖅ ᑖᓐᓇ ᓄᑲᐃᑦ ᓇᐃᒪᐅᖅᓴᖅᐸᖕᒪᖔᑦ ᑕᒪᒃᑯᓂᖓ? ᓲᖅ. ᓱᓪᓗᐊᕐᓂᖅ ᐃᓗᐊᕐᓂᑯᒧᓪᓘᓐᓃᑦ ᐅᖃᓪᓚᓱᐃᑦᑐᐊᓘᒐᑉᑕ ᐅᕙᓂ ᐃᓚᑉᑎᓐᓂ ᐅᕝᕙᓘᓐᓃᑦ ᓱᓇᒥ ᐃᓱᒪᓗᐊᕐᒪᖔᑦ ᓱᓇᓗᑭᐊᖅ. ᑕᐃᒪᓐᓇᖏᑦ ᑕᕝᕙ ᐱᖃᑦᑕᖅᐸᑦ. ᑭᐅᕌᕐᔪᒍᓐᓇᙱᓚᑎᑦᓲᖅ ᑕᒪᒃᑯᓂᖓ ᓇᐃᒪᐅᖅᓴᖅᑕᖅᐸᓚᐅᕐᒪᖔᖅᐱᑦ? ᐅᖓᐃᓱᙱᓚᐅᕐᒪᑦ ᐊᖓᔪᖅᑳᖓᒻᒪᑦ ᐃᓚᒃᑲᓗ, ᐅᖓᐃᓱᑦᑕᓚᐅᕐᓂᑐᓗ. ᖃᓄᖅᑭᐊᖅ ᖁᕕᐊᓱᙱᑦᑕᓚᐅᕋᑦ? ᑭᓱᒥᐅᖅᑐᕆᐊᖃᓕᓚᐅᕋᒪᓗ. ᒪ ᐃᓚᒃᑲᓗ ᐊᓱᐃᓗᖅᐸᓪᓕᐊᕋᓗᒃᖢᓂ. ᖃᓄᖅ ᐃᒪᓐᓇ ᓇᒡᓕᒋᔭᐅᙱᑦᑐᑎᑐᓪᓘᕝᕙ ᐃᓱᒪᒋᒧᑦ ᖁᕕᐊᓱᙱᑦᑕᓚᐅᕐᒪᖔᕐᕕᑦ? ᐄ. ᖁᕕᐊᓱᙱᓚᐅᕋᒪᓗ ᐊᒻᒪᓗ ᑭᓱᒥᐅᖅᑐᕆᐊᖃᓗᒃᖢᓂ. ᐊᒻᒪᓗ ᐱᖃᑎᒋᔭᐅᒪᓚᐅᖅᑰᖓᑲᒪ ᓛᖃᓄᖅ ᐃᓚᒃᑲ. ᖃᓄᖅ ᐊᑯᓂᐅᑎᒋᔪᖅ ᓇᐃᒪᐅᖅᓴᖅᑕᕐᓂᑰᕕᓪᓕᑭᐊᖅ? ᓴᒥᓐᓂᒃ ᑭᐅᖃᖅᑎᓪᓗᖓ ᓇᐃᒪᐅᖅᓴᖅᑕᓚᐅᖅᓯᒪᔪᖓ. ᒫᓐᓇᓕ, ᖃᑉᓯᓂᒃ ᐅᑭᐅᖃᓕᕋᕕᑦ? 23. ᓇᐃᒪᐅᖅᓴᖃᑦᑕᖅᖢᑎᑦ ᐃᓱᒪᕙᓚᐅᙱᓚᑎᑦ, ᐃᓛ ᑎᒥᖕᓄᑦ ᖃᓄᖅ ᓱᕈᖅᑎᕆᓚᖏᒻᒪᖔᑦ? ᐊᐅᕗᙴᖅ ᓄᖅᑲᖅᑑᓪᓗᐊᕐᒪᑦ. ᐊᒻᒪᓗ ᖃᕆᑕᐅᕙᙴᖅ ᐱᑦᓯᐊᙱᓚᖅᑑᓪᓗᐊᕐᒪᑦ. ᐃᓅᕕᖕᓂᐅᖅᑑᓪᓗᐊᕋᑉᑕᒎᖅ ᐅᖅᓱᒧᑦ. ᐅᓂᒃᑳᕌᕐᔪᒍᓐᓇᙱᓚᑎᑦᓲᖅ ᓇᐃᒪᐅᖅᓴᖅᐸᖕᒪᖔᑕ ᑕᒪᒃᑯᐊ, ᒪᒃᑯᒃᑐᑦ, ᓄᑕᖅᑲᑦ? ᐅᕙᖓᓕ, ᐃᓱᒪᑐᑎᒋᔭᕋ 7-ᓂᒃ ᐅᑭᐅᖃᖅᑎᓪᓗᒍ ᐃᒥᐊᓗᒃᑎᐅᓚᐅᕋᒪ. ᐃᒥᖅᑎᓪᓗᐊᕕᐅᓕᕐᒥᐊᖅᖢᖓ ᑎᐊᓇ ᐱᓕᕆᒻᒫᖅᖢᖓᓗ ᐃᓄᓕᕆᔨᓐᓇᓚᐅᖅᑎᓪᓗᒋᑦ ᑕᐃᒃᑯᐊ. ᐃᓄᓕᕆᔨᓂᒃ ᑕᒪᒃᑯᓇᓂ ᐱᓕᕆᑉᓗᖓ ᐃᒥᐊᓗᒃᑎᐅᓕᕋᒪ, ᓂᕆᔭᒃᓴᖃᑦᓯᐊᔪᐃᑦᑑᓕᓚᐅᕋᑉᑕᓘᓐᓃᑦ ᑮᓇᐅᔭᓕᐅᑦᓯᐊᖅᖢᖓᓗ. ᑕᕝᕙ ᑖᒻᓇ ᐅᕙᖓ ᐱᑦᑐᑕᐅᖃᑕᐅᖅᑰᖅᑐᖓ. ᑐᓱᓂᕐᒧᑦ, ᑕᒪᒃᑯᓂᖓ ᓄᑕᕋᐅᖃᑎᒥᓂᒃ ᓱᓪᓗᐊᖏᓐᓂᕐᒨᙱᑦᑑᖅᑰᕐᓘᓐᓃᑦ ᑎᐊᓇ ᑐᓱᓂᕐᒧᑦ, ᑎᐊᓇ ᓂᕆᔭᒃᓴᒥᖕᓂᒡᓕ ᐱᑦᓯᐊᖅᑕᖅᑐᓂᒃ. ᐅᕙᖓᓕ, ᐃᒥᐊᓘᑉᑎᒍᖕᒪᖓ, ᑕᒪᑐᒥᖓ ᓂᕿᖃᑦᓯᐊᔪᐃᑦᑑᓕᓚᐅᕋᑉᑕ ᑮᓇᐅᔭᓕᐅᑦᓯᐊᕋᓗᐊᖅᖢᖓ. ᑕᒪᓐᓇ ᓇᐃᒪᐅᖅᓴᕐᓂᕐᓚᖕᒧᑦ, ᐃᓱᒪᕙᓚᐅᙱᓚᑎᑦ ᑎᒥᖕᓄᑦ ᓈᒻᒪᙱᑦᑐᐊᓘᒻᒪᑦ ᐅᕝᕙᓘᓐᓃᑦ ᓱᕈᖅᑎᕆᖕᒪᖔᑦ? ᑕᒪᑐᒥᖓ ᖃᐅᔨᕙᓪᓕᐊᓚᐅᙱᓚᑎᑦ ᑭᖑᓂᐊᓗᒃ? ᖃᓄᕐᓕᑭᐊᖅ ᐃᒃᐱᒋᓂᖃᓚᐅᖅᑐᑦ? ᐃᓛ ᑎᒥᖕᓂᒃ, ᓱᕈᖅᑎᕆᔪᓐᓇᕐᒪᑦ ᖃᓄᕐᓕᑭᐊᖅ ᖃᐅᔨᑎᑕᐅᕕᑦ ᐃᒃᐱᒋᓂᖃᓕᓚᐅᖅᐱᑦ? ᑎᒥᖕᓂᒃ ᓂᐊᖁᖕᓂᓪᓘᓐᓃᑦ, ᐳᕙᖕᓂᓪᓘᓐᓃᑦ ᓱᕈᖅᓯᔪᓐᓇᕐᒪᑦ. ᖃᐅᔨᙱᑕᐃᓐᓇᓚᐅᖅᑐᖓ ᑭᓯᐊᓂ ᐅᑉᓗᒥ ᖃᐅᔨᓚᐅᖅᐸᓪᓕᐊᓚᐅᖅᑐᖓ. ᖃᐅᔨᕙᓪᓕᐊᓕᕋᖕᓂᒃ ᖃᓄᖅ ᑲᑉᐱᐊᓇᕐᓚᒃᑑᔭᙱᓚ? ᑲᑉᐱᐊᓇᑦᓯᐊᓚᐅᖅᑐᖓ. ᓄᖅᑲᖅᓯᒪᓕᖅᑎᓪᓗᑎᑦ ᑕᒪᑐᒧᖓ ᓇᐃᒪᐅᖅᓴᕐᓂᕐᒧᑦ ᖃᓄᕐᓕᑭᐊᖅ ᖁᕕᐊᓱᒃᑎᒋᓂᖅᓴᐅᓕᖅᑐᑦ ᐅᑉᓗᒥᐅᑦ? ᖁᕕᐊᒋᓂᖃᐅᓕᕋ ᓄᖅᑲᕋᒪ. ᐊᒻᒪᓗ ᑖᑕᒐ ᐅᐃᒪᐃᓕᖓᐃᓐᓇᖅᑕᐅᖅᑲᒪᔪᖅ ᐅᕙᓐᓂᒃ. ᐊᒻᒪ ᐊᓈᓇᒐ ᑲᑉᐱᐊᓱᒃᑕᙱᓐᓂᖅ ᖃᐅᒻᒫᓕᖅᑯᓂ, ᓱᓇᓗᒃᑖᓂᒡᓗ ᐸᕋᒃᑕᒻᒫᓕᖅᑯᖓ. ᐅᖁᒪᐃᑦᑐᓐᓂᒃ ᕿᑦᑐᐊᓂᒡᓗ ᐱᑦᑕᒻᒫᓕᖅᑯᖓ. ᑕᒪᒃᑯᓄᖓᓕᑭᐊᖅ ᒪᒃᑯᒃᑐᓄᑦ, ᐃᓛ ᓇᓂᓗᒃᑖᖅ ᓇᐃᒪᐅᖅᓴᖃᑦᑕᕐᒪᑦ. ᑕᒪᒃᑯᓄᖓᓕᑭᐊᖅ ᒪᒃᑯᒃᑐᓄᑦ ᑲᔪᕈᓕᒃᓴᒥᒃ ᓱᓇᒥᒃ ᐅᖄᕆᕙᔭᙱᓚᑎᑦ ᓇᐃᒪᐅᖅᓴᕐᓂᐅᒥᒃᓵᖅ? ᖁᕕᐊᓱᖕᓇᙱᑦᑐᐊᓘᒻᒪᑕ. ᐅᖃᓐᓇᖅᑐᐊᓘᒻᒪᑕᑦᑕᐅᖅ. ᐅᑦᓯᕆᓕᖅᐸᓪᓕᐊᕋ ᑭᓯᐊᓂ ᖃᓄᖅ ᐅᑦᓯᕆᓕᕐᒪᑕ ᖃᐅᔨᒻᒪᙱᑦᑐᑦ. ᑭᓯᐊᓂ ᐅᑉᓗᒥ ᐅᑦᓯᕆᒋᐊᖃᓚᐅᕐᒪᑕ ᖃᓄᖅ ᐱᑦᑕᕐᒪᖔᑦ ᐊᖓᔪᖅᑳᖓ ᐃᓚᖓᓂᓗ. ᐱᐊᓇᑦᓯᐊᒥᐊᓚᐅᕐᒪᑕ ᑖᒃᑯᐊ. ᒫᓐᓇ ᑐᖁᑐᐃᓐᓇᕆᐊᖃᓗᓪᓗᐊᖅᑐᑎᑦ sniff-ᑐᐃᓐᓇᕈᕕᑦ. ᐊᖏᕐᕋᒥ ᖃᓄᖅ. ᐃᓄᐊᖅᓯᔪᓐᓇᖅᑐᖅ ᑖᓐᓇ. ᐃᓄᐊᖅᓯᑐᐃᓐᓇᔪᓐᓇᕐᒥᐊ ᒫᓐᓇ ᐱᑉᐸᑕ, ᕼᐋ? ᐊᓈᓇᐅᑉᓗᓂ ᑕᒪᓐᓇ ᐃᖅᑲᐅᒪᓐᓇᓛᖑᖅᑰᒻᒪᑦ. ᓯᕗᓪᓕᖅᐹᒥᒃ ᐃᓅᓴᖅᑐᑯᓘᑎᓪᓗᒍ ᑎᒍᓚᐅᕐᓂᖅ ᐊᒻᒪ ᖃᓄᐃᙱᓪᓗᓂ ᖁᕕᐊᓱᒃᖢᓂ ᐊᓂᓚᐅᖅᑐᖅ ᐅᑎᒃᑲᓐᓂᔾᔮᔪᓐᓃᖅᑐᖅ ᑕᒪᓐᓇ ᐊᐅᓚᔨᓐᓇᓛᖑᖅᑰᒻᒪᑦ ᐊᓈᓇᐅᑉᓗᓂ. ᓄᓇᓕᖕᓂᓕ ᑕᐃᒪ ᐊᒥᓱᓂ ᑕᒪᓐᓇ ᐋᖅᑭᒃᓯᒋᐊᖅᑐᖃᓚᐅᖅᓯᒪᖕᒪᑦ, ᖃᓄᖅ ᑕᒪᓐᓇ ᓇᐃᒪᐅᖅᓵᕐᓂᖅ ᑲᒪᔭᕚᓪᓕᕆᐊᕋᔭᙱᒻᒪᖔᑦ. ᒫᓐᓇᓕ ᓄᓇᑦᑎᓐᓂ ᐊᔾᔨᒌᙱᑦᑐᖃᑦᑕᒥᓃᑦ ᑕᒪᑐᒥᖓ ᐱᓕᕆᖃᑦᑕᕐᖓᑕ ᐊᑐᖅᑕᐅᓛᖅᑎᑕᐃᓕᒪᓪᓗᑎᒃ. ᐱᒋᐊᓚᐅᕋᓗᐊᕐᒥᔪᒍᓪᓕ ᐃᓕᓐᓂᐊᖅᑐᐃᑦ, ᓱᕈᓰᑦ ᑲᑎᒪᔨᙳᖅᑎᓪᓗᒋᑦ. ᐱᔾᔪᑎᖃᓗᐊᖅᑐᑕ ᓂᐅᖅᓯᑳᖃᑦᑕᖅᑐᓂ ᐊᒻᒪ ᐋᖓᔮᕐᓂᖅᑐᒥᒃ ᐊᑐᖃᑦᑕᖅᑐᒋᑦ. ᐱᓇᓱᐊᕈᓯᑕᒫᑦ ᑲᑎᒪᑎᑉᐸᒃᑐᒋᑦ. ᓂᐅᖅᓯᑳᖃᑦᑕᖅᑐᑦ ᓄᖅᑲᖅᑎᑉᐸᓪᓕᐊᓇᓱᒃᑐᑎᒍ. ᐃᓕᓐᓂᐊᕐᒥᖓᓗ ᑲᔪᓯᑦᑎᐊᕐᓂᖅᓴᐅᖅᐸᒃᖢᒍ. ᓂᐅᖅᓯᑳᖃᑦᑕᖅᑐᑦ ᐃᓚᖏᑦ ᐊᑐᕈᒪᔪᓐᓃᖅᐸᓪᓕᐊᓲᖑᒻᒪᑕ, ᐊᒻᒪᓗ ᐊᒥᓱᕈᑉᐸᓪᓕᐊᓪᓗᑎᒃ ᐅᐸᒍᓐᓇᖅᓯᕙᓪᓕᐊᓂᒃ. ᓱᕈᓯᐅᖃᑎᒥᓂᒃ ᐅᖃᐅᔾᔪᕙᒃᑐᑎᒃ, ᐱᐅᖏᓐᓂᖓᓂᓪᓗ ᐃᓕᓐᓂᐊᖅᑎᑉᐸᓪᓕᐊᓪᓗᑎᒍ, ᓱᕈᓯᐅᖃᑎᒥᓂᒃ ᑐᓴᖅᑕᒥᓐᓂᒃ ᐊᔪᕆᖅᓱᕙᓪᓕᐊᕙᒃᑐᑎᒃ, ᐅᐸᒍᓐᓇᖅᓯᑎᑦᑎᕙᓪᓕᐊᔪᑦ. ᑕᒡᕙ ᑖᓐᓇ David ᖃᐅᖅᓱᓂ ᓂᖃᐃᑐᖅᑐᓕᕆᔨ ᐃᖃᓗᒃᑑᑦᓯᐊᕐᒥ ᐅᖃᖅᑐᖅ ᑕᒪᓐᓇ ᐃᓕᓐᓂᐊᕐᓂᕉᖅ ᐊᑑᑎᓕᒻᒪᕆᐊᓘᖕᒪᑦ ᑕᒪᓐᓇ ᓇᐃᒪᐅᖅᓴᕐᓂᖅ ᓄᖅᑲᖅᑎᓐᓂᐊᕐᓗᒍ. ᐅᓂᒃᑳᖃᑦᑕᕐᓗᒍᓗ, ᑕᓪᕙᓗ, ᐃᓕᓐᓂᐊᖃᑦᑕᕈᓗᒋᑦ, ᓴᑉᑯᐊᑦ ᐃᓕᐊᖅᑎᓪᓘᓐᓃᑦ, ᒧᓇᖅᓯᓪᓘᓐᓃᑦ, ᐅᕙᒍᓪᓘᓐᓃᑦ, ᐅᓂᒃᑳᖃᑦᑕᕐᓗᒍ, ᐅᓐᓂᐅᑎᖃᑦᑕᕐᓗᒋᑦ, ᐃᓕᒪᙱᑦᑐᑦ ᐃᒻᒪᖄᒃ ᐃᓕᑉᐸᓪᓕᐊᕐᓂᐊᕈᓐᓇᖅᓯᕗᑦ ᓇᑰᔪᒥᒃ ᐅᕙᑉᑎᖕᓂᒃ. ᑕᒪᓐᓇ ᐊᑐᖅᑕᐅᔪᓐᓃᒻᒪᕆᑦᑎᑐᓐᓇᙱᑕᕋᓗᐊᕗᑦ ᑭᓯᐊᓂ ᓄᖅᑲᐅᒪᓯᒪᑎᑐᓐᓇᖅᑕᕗᑦ, ᓄᖅᑲᐅᒪᓯᒪᑎᑕᕗᑦ ᐃᓛ ᓄᓇᑦᑎᓐᓂ. ᑕᒪᒃᑯᐊ ᐅᖅᓱᐊᓗᖃᐅᑏᑦ ᐅᖅᓱᐃᓪᓗ ᐃᓂᖃᖅᑎᓐᓇᓱᒃᖢᑎᒍ ᑕᐃᒪ ᐋᖅᑭᒃᓯᔪᖃᓚᐅᖅᓯᒪᖕᒪᑦ, ᐋᖅᑭᒃᓯᓚᐅᖅᓯᒪᒐᑦᑕ. ᑕᒪᒃᑯᐊ ᐋᖓᔮᕋᓲᑕᐅᔪᓐᓇᖅᑐᑦ ᐃᒪᓐᓇ ᓲᕐᓗ ᑲᒪᒋᔭᐅᑦᑎᐊᕐᓗᑎᒃ ᑖᔅᓱᒧᖓ ᐃᓄᒋᔭᖓᓄᑦ. ᑕᒪᒃᑯᐊᓗ ᓂᐅᕕᐊᒃᓴᐅᕙᒃᑐᐃᑦ ᐋᖓᔮᕋᓲᑕᐅᕙᒃᑐᖅ ᓂᐅᕕᖅᑎᒃᑯᓐᓄᑦ ᑯᐊᐸᒃᑯᓐᓄᓪᓗ ᐅᖃᐅᓯᕆᓯᒪᓪᓗᑎᒍ ᒫᓂ ᑎᒍᑐᐃᓐᓇᐅᙱᓪᓗᒋᑦ ᐊᒻᒪᓗ ᓂᐅᕕᖅᑕᐅᑐᐃᓐᓇᖃᑦᑕᙱᓪᓗᑎᒃ ᑕᒪᒃᑯᓇᙵᑦ ᐱᓇᓱᓲᓂ. ᑕᒪᒃᑯᐊ ᐃᓂᖃᖅᑎᑕᐅᑦᑎᐊᓕᓚᐅᖅᓯᒪᔪᑦ. ᑕᐃᒪ ᓂᐅᕕᕐᕕᒃ ᓲᕐᓗ ᑖᑉᓱᑎᑐᓇᖅ ᑕᐅᑐᖅᑲᐅᔭᑉᑎᑐᑦ ᐃᓗᓕᖃᕈᓐᓇᖅᑐᖅ ᖃᓄᐃᑦᑐᓗᒃᑖᑦᑎᐊᓂᒃ ᑕᒪᒃᑯᓂᖓ ᓇᐃᒪᐅᖅᓵᖑᕙᒃᑐᓂᒃ. ᐊᒻᒪᓗ ᐃᒻᒪᖄ ᐱᖁᔭᓕᐅᖅᑐᖃᕈᓐᓇᖅᑐᒃᓴᐅᔪᒐᓗᐊᖅ ᑕᒪᒃᑯᐊ ᓲᕐᓗ ᓇᐃᒪᐅᖅᓴᖅᑕᐅᕙᒃᑐᑦ ᓄᖅᑲᖅᑎᑕᐅᔪᓐᓇᙱᒻᒪᖔᑕ. ᐊᒻᒪᓗ ᑕᒪᒃᑯᐊ ᐃᒻᒪᖄ ᐃᓕᓐᓂᐊᖅᑎᑕᐅᓗᑎᒃ ᑕᒪᒃᑯᐊ ᓂᐅᕕᖅᑎᑦᓯᕙᒃᑐᑦ ᓂᐅᕕᕐᕕᐅᑉ ᒥᓗᐊᓂ ᐃᓕᑕᖅᓯᑎᑕᐅᔪᓐᓇᙱᒻᒪᖔᑕ ᑕᒪᒃᑯᓂᖓ ᐋᖓᔮᕈᑕᐅᓇᓱᒃᐸᒃᑐᓂᒃ ᓇᐃᒪᐅᖅᓵᖑᑉᓗᑎᒃ. ᑭᓯᐊᓂ ᑕᒪᓐᓇ ᐊᑑᑎᖃᓗᐊᕋᔭᖅᑰᙱᒻᒪᑦ ᐃᓛ ᑕᒪᒃᑯᐊ ᐃᒡᓗᕗᑦ ᓲᕐᓗ ᑕᒪᒃᑯᓂᖓ ᐃᓗᓕᖃᓗᐊᕐᒪᑕ ᐊᒻᒪᓗ ᓴᓇᕝᕕᒃᐳᑦ ᑕᒪᒃᑯᐊ ᐃᓗᓕᖃᕈᓐᓇᕆᑉᓗᑎᒃ ᐊᒻᒪᓗ ᑕᒪᒃᑯᐊ ᐅᖅᓴᒡᕕᒃᐳᑦ ᐅᓇᒃᑰᕈᑎᑉᑎᓐᓂ. ᑕᒪᕐᒥᓗᒃᑖᕋᓗ ᑕᒪᒃᑯᐊ ᐃᓛ ᐱᓇᐃᕈᑎᓂᒃ ᐊᔪᕐᓇᕐᒪᑦ. ᐊᖓᔪᖅᑳᓪᓕ ᑕᐃᒪ ᑕᒪᒃᑯᐊ ᑕᒪᒃᑯᓂᖓ ᒥᑭᑦᑐᓂᒃ ᓄᑕᕋᓖᑦ ᓲᕐᓗ ᑕᐃᒪᙵᑦ ᐱᕈᖅᓴᓂᐊᖅᑎᓪᓗᒋᑦ ᐊᒃᑐᖅᓯᑎᓐᓇᓱᒃᑕᐃᓐᓂᐊᕐᓗᒋᑦ ᑕᒪᒃᑯᓂᖓ ᑲᑉᐱᐊᓇᕐᓚᒃᑐᓂᒃ ᓲᕐᓗ ᐊᔪᕐᓇᕐᓚᒻᒪᕆᒃᑐᖅ. ᑭᓯᐊᓂ ᐅᖃᖃᑎᒋᓗᒋᑦ ᓲᖅ ᑕᒪᒃᑯᐊ ᓱᓇᒥᐊᑦ ᑲᑉᐱᐊᓇᕐᒪᖔᑕ. ᐊᒻᒪᑦᑕᐅᖅ ᑕᒪᓐᓇ ᓇᐃᒪᐅᖅᓴᕐᓂᖅ ᓱᓇᒥᐊᓂᒃ ᐊᔾᔨᑦᓯᐊᕐᓚᒻᒪᕆᐊ ᑲᑉᐱᐊᓇᕐᓂᖏᓐᓂᑦ ᑭᓯᐊᓂ ᑐᑭᓯᑎᓐᓇᓱᒃᖢᒋᑦ ᑖᒃᑯᐊ ᓄᑕᖅᑲᑎᑦ. ᑕᒪᒃᑯᐊ ᒥᖒᑎᕐᓚᐃᑦ ᐊᒻᒪᓗ ᓱᓇᒥᐊᑦ ᐊᓯᖏᑦ ᐋᖓᔮᕈᑕᐅᓇᓱᒃᐸᒃᑐᑦ ᓇᐃᒪᐅᖅᓵᖑᑉᓗᑎᒃ ᐱᓇᐃᕈᑎᓗᒃᑖᕌᓗᖕᓂᒃ ᐊᔪᕐᓇᕐᒪᑕ. ᑭᓯᐊᓂ ᐅᖃᖃᑎᒋᓗᒋᑦ ᓄᑕᖅᑲᑎᑦ. ᑕᕝᕙ ᑖᓐᓇ ᖃᐅᔨᒪᔭᐅᔭᕆᐊᖃᓗᐊᔾᔪᐊᖅᑐᑐᐊᕌᓗᒃ ᑕᒪᓐᓇ ᓇᐃᒪᐅᖅᓴᕐᓂᖅ ᖃᓄᐃᑦᑐᒥᐊᓂᒃ ᑕᒫᓂ ᐅᑭᐅᖅᑕᖅᑐᒥ ᐊᑐᖅᑕᐅᓗᐊᔾᔪᐊᕐᒪᑦ ᑕᒪᒃᑯᓄᖓ ᒪᒃᑯᒃᑐᓄᑦ. ᑕᒪᓐᓇ ᓇᐃᒪᐅᖅᓴᕐᓂᖅ ᖃᓄᐃᑦᑐᒥᐊᓂᒃ ᐅᖅᓱᕐᓚᖕᓂᒃ ᐊᒻᒪᓗ ᐊᓯᖏᓐᓂᒃ ᑲᑉᐱᐊᓇᕐᓂᖅᐹᒻᒪᕆᐅᔪᖅ ᑖᒃᑯᓇᓂ ᐋᖓᔮᕈᑕᐅᓇᓱᒃᐸᒃᑐᓂᒃ. ᑕᐃᒪᓕᓱᕈᐃᒃᐸᑦ ᐋᖅᑭᒡᕕᖃᙱᒻᒪᕆᒃᑐᖅ. ᑕᒪᓐᓇ ᖃᐅᔨᔭᐅᔭᕆᐊᖃᓪᓚᕆᓕᕐᒪᑦ ᑕᒪᓐᓇ ᓇᐃᒪᐅᖅᓴᕐᓂᖅ ᓱᓇᒥᐊᓂᒃ ᐅᖅᓱᕐᓚᖕᓂᒃ ᐊᒻᒪᓗ ᐊᓯᖏᓐᓂᒃ ᓄᖅᑲᕆᐊᖃᓕᕐᒪᑦ. ᑕᐃᒪ ᓄᑕᖅᑲᑎᑦ ᐅᖃᖃᑎᒋᑦᓯᐊᕐᓗᒋᑦ ᐊᒻᒪᓗ ᓱᓗᕿᒻᒪᖔᑕ ᖃᐅᔨᒪᑦᓯᐊᕋᓱᒃᖢᒋᑦ ᐊᒻᒪᓗ ᐃᓅᓯᖃᖅᑎᑦᓯᐊᕋᓱᒃᖢᒋᑦ. ᑕᐃᒃᑯᐊ ᓯᕗᓂᒃᓴᕋᓂᐊᖅᑕᕗᑦ ᐅᖅᑰᓴᐅᑎᖃᑦᓯᐊᖁᓪᓗᒋᑦ ᐅᓪᓗᒥ ᐆᒻᒪᖅᑯᑎᓂᒃ ᐊᑐᓗᐊᙱᓚᐅᖅᑕ.